ꓦꓲ ꓘꓴꓽ ꓕꓲ ꓟ ꓠꓲꓸ ꓗꓪ ꓦꓲ ꓢꓲ ꓒꓽ ꓗꓪ ꓐꓰ ꓦꓲ ꓢꓲ ꓟ ꓔꓯ ꓫꓸ ꓟꓳ ꓠꓯꓹ ꓟ ꓒꓴꓽ ꓖꓸ ꓬꓰ ꓠꓯꓹ ꓟ ꓞꓳ ꓒꓴꓽˍ ꓟ ꓫꓱꓸ ꓖꓶˍ ꓟ ꓟꓶ ꓢꓴ ꓜꓽ ꓟꓶ ꓜꓽ ꓠꓬ ꓦꓲ ꓢꓲ ꓒꓽ ꓔꓯ ꓟꓬꓽ ꓠꓬꓲ ꓬꓲꓻ ꓙ ꓖꓶ ꓐ ꓡ ꓥꓳ꓿ ꓖꓳ ꓟ ꓡꓰ ꓐꓰ ꓦꓲ ꓢꓲ ꓟ ꓗꓪ ꓐꓰ ꓦꓲ ꓢꓲ ꓒꓽ ꓔꓯ ꓫꓱꓸ ꓖꓶˍ ꓟ ꓫꓸ ꓟꓳ ꓠꓯꓹ ꓟ ꓒꓴꓽ ꓖꓸ ꓬꓰ ꓠꓯꓹ ꓟ ꓟꓶ ꓢꓲ ꓗꓸ ꓛꓲ ꓔꓬ ꓠꓬ ꓦꓲ ꓢꓲ ꓟ ꓔꓯ ꓟꓬꓽ ꓠꓬꓲ ꓬꓲꓻ ꓙ ꓐ ꓡ ꓥꓳ꓿ ꓕꓱ ꓟ ꓡꓰ ꓐꓰ ꓟꓽ ꓥ ꓟ ꓕꓲ ꓚꓱꓹ ꓠꓬ ꓮ ꓕꓯ ꓥ ꓟꓲ ꓦꓲ ꓘꓴꓽ ꓗꓪ ꓦꓲ ꓢꓲ ꓟ ꓗꓪ ꓐꓰ ꓦꓲ ꓢꓲ ꓒꓽ ꓔꓯ ꓒꓴꓽ ꓖꓸ ꓬꓰˍ ꓟ ꓫꓱꓸ ꓖꓶ ꓡꓰ ꓘꓳˍ ꓟ ꓕꓲ ꓣꓳ ꓡꓰ ꓙꓲˍ ꓟ ꓬꓰˍ ꓟ ꓔꓯ ꓕꓲ ꓣꓳ ꓟꓽ ꓢꓯꓼ ꓖꓶ ꓡꓰ ꓘꓳˍ ꓟ ꓕꓱ ꓟ ꓠꓬ ꓦꓲ ꓘꓴꓽ ꓗꓪ ꓗꓸ ꓛꓲ ꓓꓴ ꓚꓱꓹ ꓔꓯ ꓐꓬ ꓡꓰ ꓝꓲˍ ꓟ ꓥ ꓡꓳ꓿ ꓦꓲ ꓢꓲ ꓒꓽ ꓦꓲ ꓢꓲ ꓟ ꓐꓯ ꓠꓬ ꓮ ꓡꓲ ꓫꓵꓽ ꓟꓲꓽ ꓬꓰ ꓥ ꓟꓲ ꓗꓪ ꓙꓱ ꓡꓰ ꓧꓳ ꓠ ꓗꓹ ꓡꓳ꓿ ꓖꓳ ꓟ ꓡꓰ ꓐꓰ ꓕꓲ ꓣꓳ ꓬꓰˍ ꓟ ꓟꓬꓱꓽ ꓔꓯ ꓕꓲ ꓣꓳ ꓢꓯꓼ ꓖꓶ ꓡꓰ ꓧꓳ ꓠ ꓗꓹ ꓡꓳ꓿ ꓕꓱ ꓡꓱ ꓬꓰ ꓐꓷˍ ꓠꓬ ꓦꓲ ꓘꓴꓽ ꓗꓪ ꓗꓸ ꓛꓲˍ ꓟ ꓮ ꓕꓯꓽ ꓟꓲ ꓙꓳ ꓡ ꓥꓳ꓿ ꓬꓲꓼ ꓤ ꓠꓬꓲ ꓤ ꓐꓴ ꓥ ꓟꓲ ꓣꓳ ꓦꓲ ꓢꓲ ꓒꓽ ꓟꓽ ꓥ ꓠꓬ ꓦꓲ ꓢꓲ ꓟ ꓔꓯ ꓮ ꓟꓬ ꓧꓪ ꓫꓸ ꓟꓳ ꓪ ꓐꓰ ꓐꓰ ꓠꓬ ꓡ꓿ ꓦꓲ ꓢꓲ ꓒꓽ ꓦꓲ ꓢꓲ ꓟ ꓠꓬ ꓕꓲ ꓞꓲꓼ ꓡꓱꓸꓼ ꓕꓲ ꓠꓲꓹ ꓕꓲ ꓪꓺꓼ ꓔꓬ ꓙꓰ ꓠ ꓗꓹ ꓟ ꓥ ꓡꓳ꓿ ꓖꓳ ꓟ ꓑꓳꓸ ꓓꓴ ꓣꓳ ꓦꓲ ꓢꓲ ꓒꓽ ꓥ ꓠꓬ ꓦꓲ ꓢꓲ ꓟ ꓔꓯ ꓠꓬ ꓙꓲˍ ꓟ ꓫꓸ ꓪ ꓐꓰ ꓬꓲ ꓗꓸ ꓛꓲ ꓡꓰ ꓠꓹ ꓟ ꓬꓲꓻ ꓖꓶ ꓠꓹ ꓟ ꓣꓱꓽ ꓬꓰˍ ꓡꓳ꓿ ꓦꓲ ꓢꓲ ꓒꓽ ꓟꓽ ꓥ ꓠꓬ ꓦꓲ ꓢꓲ ꓟ ꓟꓬꓱꓽ ꓬꓲꓻ ꓖ ꓗꓪ ꓐꓰ ꓡꓽ ꓡ ꓢꓲ ꓬꓲ ꓮꓽ ꓘꓶꓸ ꓪꓴꓽ ꓧꓶ ꓔꓬ ꓟ ꓔꓯ ꓣꓳ ꓡꓳꓸ ꓟꓳˍ ꓕꓯ ꓕꓲ ꓑꓹ ꓤ ꓬꓲ ꓔꓯ ꓪꓴꓽ ꓧꓶ ꓠꓽ ꓪ ꓡꓰ ꓝꓲ꓿ ꓕꓱ ꓟ ꓠꓬ ꓚꓵ ꓚꓵ ꓦꓲ ꓘꓴꓽ ꓕꓲ ꓟ ꓠꓯꓸꓼ ꓗꓪ ꓣꓴ ꓙꓲ ꓕꓲ ꓡꓰˍ ꓟ ꓥ ꓡꓳ꓿ ꓔꓲ ꓥꓳꓽ ꓕꓲ ꓟ ꓐꓯ ꓠꓬ ꓣꓳ ꓟꓯꓼ ꓛꓳꓽ ꓒꓯꓹ ꓕꓲ ꓣꓳ ꓦꓲ ꓘꓴꓽ ꓗꓪ ꓡ ꓢꓲ ꓜꓻ ꓚꓸ ꓗꓷ ꓡ ꓦꓲ ꓘꓴꓽ ꓢꓲꓽ ꓫꓬ ꓖꓶ ꓡ ꓕꓯ ꓠꓴ ꓬꓲ ꓔꓯ ꓮ ꓡꓲ ꓐꓯ ꓠꓲꓹ ꓫꓵˍ ꓡ꓿ ꓚꓵ ꓚꓵ ꓠꓴ ꓠꓬ ꓬꓲ ꓔꓯ ꓫꓸ ꓟꓳ ꓪ ꓐꓰ ꓐꓯ ꓠꓲꓹ ꓫꓵ ꓐꓷˍ ꓥꓳ꓿ ꓖꓳ ꓡꓱ ꓐꓷˍ ꓠꓬ ꓕꓲ ꓠꓬꓲ ꓡꓰ ꓕꓲ ꓠꓬꓲ ꓟꓽ ꓠꓽ ꓠ ꓦꓲ ꓘꓴꓽ ꓗꓪ ꓔꓬ ꓢꓲ ꓜꓻ ꓚꓸ ꓖꓶˍ ꓟ ꓦꓲ ꓘꓴꓽ ꓟꓬꓱꓽ ꓬꓰ ꓔꓬ ꓟ ꓦꓲ ꓢꓲ ꓟ ꓔꓯ ꓫꓸ ꓟꓳ ꓪ ꓐꓰ ꓐꓯ ꓠꓹ ꓟꓽ ꓗ ꓡ꓿ ꓓꓴꓽ ꓙꓽ ꓠꓬꓲ ꓡꓰ ꓠꓲꓹ ꓠꓴˍ ꓟ ꓞꓳ ꓑ ꓤ ꓐꓴ ꓕꓱ ꓟ ꓡꓰ ꓐꓰ ꓬꓲ ꓐꓽ ꓗꓪ ꓕꓲ ꓠꓬꓲ ꓡꓰ ꓕꓲ ꓠꓬꓲ ꓔꓬ ꓢꓲ ꓟꓲꓽ ꓬꓰ ꓔꓬ ꓟ ꓣꓳ ꓦꓲ ꓢꓲ ꓒꓽ ꓔꓯ ꓥ ꓟꓲ ꓫꓸ ꓟꓳ ꓪ ꓐꓰ ꓐꓯ ꓠꓹ ꓟꓽ ꓗ ꓡ꓿ ꓓꓴꓽ ꓙꓽ ꓠꓬꓲ ꓡꓰ ꓕꓲ ꓠꓬꓲ ꓡꓰ ꓕꓲ ꓠꓬꓲ ꓕꓱ ꓡꓱ ꓟꓲꓽ ꓬꓰ ꓔꓬ ꓥ ꓟꓲ ꓫꓸ ꓟꓳ ꓪ ꓒꓴꓽ ꓗꓸ ꓠꓲꓹ ꓗꓪ ꓐꓰ ꓬꓲ ꓔꓯ ꓫꓱꓸ ꓖꓶ ꓘꓶꓽ ꓟꓽ ꓘꓴꓻ ꓣꓴ ꓟꓶˍ ꓟ ꓜꓽ ꓟꓶ ꓜꓽ ꓬꓲ ꓠꓲꓹ ꓟ ꓠꓯꓸꓼ ꓗꓪ ꓮ ꓟꓬ ꓗꓪ ꓚꓵ ꓗꓸ ꓛꓲ ꓓꓴ ꓟꓽ ꓙꓳˍ ꓟ ꓔꓯ ꓠꓴ ꓓꓴꓽ ꓙꓽ ꓠꓬꓲˍ ꓡ꓿ ꓢꓷꓸ ꓠ ꓗꓹ ꓟ ꓠꓬ ꓦꓲ ꓢꓲ ꓒꓽ ꓥ ꓟꓲ ꓦꓲ ꓢꓲ ꓟ ꓥ ꓟꓲ ꓠꓬꓲ ꓣꓳ ꓮꓽ ꓙꓵ ꓠꓬ ꓕꓲ ꓣꓳ ꓡꓰ ꓕꓲ ꓣꓳ ꓢꓰꓼ ꓖꓶ ꓡꓰ ꓧꓳ ꓒꓴꓽ ꓗꓸ ꓬꓲ ꓡꓰ ꓧꓳ ꓫꓸ ꓟꓳ ꓡꓰ ꓧꓪ ꓟ ꓮꓽ ꓘꓶꓻ ꓣꓱꓽ ꓬꓯꓼˍ ꓡꓳ꓿ ꓠꓲꓽ ꓠꓴ ꓟ ꓬꓲꓼ ꓤ ꓠꓬꓲ ꓤ ꓐꓴ ꓥ ꓟꓲ ꓕꓲ ꓣꓳ ꓡꓰ ꓕꓲ ꓣꓳ ꓠꓲꓹ ꓠꓴ ꓡꓰ ꓧꓪ ꓟ ꓕꓲ ꓣꓳ ꓡꓰ ꓬꓰˍ ꓟ ꓟꓬꓱꓽ ꓔꓯ ꓕꓲ ꓣꓳ ꓢꓯꓼ ꓖꓶ ꓢꓲ ꓔꓬ ꓐꓷˍ ꓠꓬ ꓠꓬꓲ ꓘꓴꓽ ꓗꓪ ꓗꓹ ꓛꓲ ꓓꓴ ꓐꓰ ꓠꓴ ꓠꓲꓹ ꓠꓬ ꓟꓬꓽ ꓠꓬꓲ ꓐꓶꓻ ꓡ ꓢꓲ ꓢꓲ ꓡꓲ ꓗꓹ ꓛꓲˍ ꓟ ꓦꓲ ꓘꓴꓽ ꓒꓬꓱꓼ ꓡ ꓓꓴ ꓥꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿